ꓬꓲꓼ ꓤ ꓠꓬꓲ ꓤ ꓐꓴ ꓠꓱꓸ ꓐꓯꓼ ꓙꓱ ꓠꓱ ꓐꓰ ꓢꓸ ꓕꓱˍ ꓟ ꓚꓱꓹ ꓗꓪ ꓕꓱ ꓡꓱ ꓠꓽ ꓗꓪ ꓠꓬ ꓮꓸ ꓫꓵ ꓑꓶꓸ ꓓꓴ ꓠꓱꓸ ꓐꓯꓼ ꓙꓱ ꓠꓱ ꓐꓰ ꓢꓸ ꓕꓱ ꓠ ꓔ ꓡ꓿ ꓠꓱꓸ ꓐꓯꓼ ꓙꓱ ꓠꓱ ꓐꓰ ꓢꓸ ꓕꓱˍ ꓕꓯ ꓮꓸ ꓫꓵ ꓜꓲꓽ ꓖꓴ ꓙꓳ ꓡ ꓐꓯˍ ꓟ ꓚꓱꓹ ꓔꓯ ꓠ ꓠꓽ ꓓꓴ ꓬꓲꓼ ꓡꓯ꓿ ꓣꓳ ꓠꓱꓸ ꓐꓯꓼ ꓙꓱ ꓠꓱ ꓐꓰ ꓢꓸ ꓪ ꓕꓱ ꓚꓱꓹ ꓐꓯˍ ꓟ Interreligious Dialogue ꓐꓰ ꓐꓯˍ ꓟ ꓠꓬ ꓙꓲ-ꓢꓴ ꓢꓲ ꓤ ꓢꓲ ꓒꓽ ꓬꓰ-ꓢꓴ ꓔꓯ ꓟꓽ ꓙꓲ-ꓢꓴ ꓥ ꓟ ꓬꓲ-ꓢꓲ-ꓡꓽ꓾ ꓐꓳ-ꓓ꓾ ꓦꓲ-ꓓꓴ꓾ ꓙꓴ-ꓓꓲ-ꓜꓲ ꓐꓰ ꓝꓮꓲ ꓠꓱꓸ ꓐꓯꓼ ꓮ ꓒꓵꓽ ꓮ ꓑ ꓔꓯ ꓦ ꓡꓱ ꓢꓴ ꓠꓲꓽ ꓖꓴ ꓢꓴ ꓐꓰ ꓢꓸ ꓪ ꓕꓱˍ ꓟ ꓚꓱꓹ ꓔꓯ ꓐꓯˍ ꓡꓳ꓿ ꓬꓲ ꓪꓽ ꓐꓰ ꓙꓲ-ꓢꓴ ꓢꓲ ꓤ ꓐꓰ ꓢꓸ ꓪ ꓕꓱˍ ꓟ ꓚꓱꓹ ꓔꓯ ꓐꓯˍ ꓡꓳ꓿ ꓣꓳ ꓮꓸ ꓫꓵ ꓑꓶꓸ ꓓꓴ ꓕꓱ ꓡꓰ ꓐꓰ ꓕꓱˍ ꓡ꓾ ꓕꓱ ꓟ ꓠꓬ ꓪ ꓝꓴꓸ ꓓꓳ ꓡ ꓡ꓾ Theological Foundation ꓐꓰ ꓐꓯˍ ꓟ ꓚꓱꓹ ꓠꓲꓹ ꓟꓬ ꓢꓴꓽ ꓗꓪ ꓐꓰ ꓮ ꓡꓲ ꓐꓰ ꓡꓳꓸ ꓓꓴ ꓥ ꓡ꓿ ꓥ ꓡꓳ꓿ ꓐꓹ ꓐ ꓪꓴ-ꓢ ꓠꓬ ꓮꓽ ꓙꓵ ꓔꓯ ꓚꓰꓼ ꓢꓴ ꓥ ꓡꓳ ꓐꓯˍ ꓟ ꓬꓲ ꓚꓰ ꓪꓴꓸ ꓕꓳ ꓶ 1 ꓕꓱ 27 ꓝꓲꓸ ꓗꓪ ꓣꓳ ꓟꓳˍ ꓡꓳ꓿ ꓪꓴ-ꓢ ꓠꓬ ꓟꓲ ꓠꓯ ꓕꓱ ꓟ ꓗꓪ ꓞꓳꓹˍ ꓟ ꓮꓽ ꓙꓵ ꓔꓯ ꓚꓰꓼ ꓢꓴ ꓥ ꓡꓳ꓿ ꓖꓳ ꓡꓱ ꓠꓬꓲ ꓘꓴ ꓜꓲ ꓞꓳ ꓠꓬ ꓜꓲꓻˍ ꓟ ꓢꓲꓽ ꓫꓬ ꓟ ꓮꓽ ꓙꓵ ꓔꓯ ꓠꓬ ꓗꓽ ꓕˍ ꓟ ꓟꓽ ꓙꓳ꓿ ꓢꓲ ꓒꓽ ꓬꓰ-ꓢꓴ ꓬꓲ ꓢꓲ ꓚꓬ ꓥ ꓟꓲ ꓬꓳ-ꓦ ꓕꓳ ꓶ 17 ꓕꓱ 21 ꓝꓲꓸ ꓗꓪ ꓬꓲ ꓪꓽ ꓮꓽ ꓙꓵ ꓠꓬ ꓕꓲ ꓡꓰˍ ꓐꓰ ꓕꓲ ꓫꓱꓽˍ ꓐꓰ ꓗꓷ ꓡꓰˍ ꓥꓳ꓿ ꓗꓷ ꓡꓰ ꓝꓲ ꓐꓯ ꓢꓲ ꓪꓽ ꓘꓴ ꓔ ꓟ ꓟꓳˍ ꓡꓳ꓿ ꓖꓳ ꓡꓱ ꓠꓬꓲ ꓠꓱꓸ ꓐꓯꓼ ꓙꓱ ꓠꓲꓹ ꓐꓰ ꓢꓸ ꓪ ꓕꓱ ꓟ ꓚꓱꓹ ꓠꓬ ꓬꓲ ꓪꓽ ꓥ ꓟꓲ ꓪꓴ-ꓢ ꓤ ꓠꓱ ꓥ ꓡꓳ꓿ ꓬꓲ ꓪꓽ ꓔꓯ ꓥ ꓟꓲ ꓪꓴ-ꓢ ꓚꓰꓼ ꓔ ꓡꓳ꓿ ꓬꓲ ꓪꓽ ꓔꓯ ꓥ ꓟꓲ ꓒꓵꓽ ꓠꓯꓹ ꓡꓳ ꓐꓯˍ ꓟ ꓚꓱꓹ ꓗꓪ ꓐꓰ ꓣꓳ ꓡ ꓟ ꓥ ꓡꓳ꓿ ꓕꓱ ꓡꓱ ꓐꓰ ꓬꓰˍ ꓟ ꓗꓪ ꓐꓰ ꓮꓸ ꓫꓵ ꓜꓲ ꓖꓴ ꓙꓳˍ ꓡ ꓥ ꓡꓳ꓿ ꓣꓳ ꓠꓬ ꓕꓱ ꓡꓱ ꓐꓰ ꓬꓰˍ ꓟ ꓗꓪ ꓐꓰ ꓕꓲ ꓣꓳ ꓞꓳ ꓕꓲ ꓣꓳ ꓠꓲꓽ ꓗꓴꓸ ꓞꓲꓸ ꓗꓪ ꓙꓳˍ ꓟ ꓕꓲ ꓣꓳ ꓞꓳ ꓕꓲ ꓣꓳ ꓓꓽ ꓖꓴ ꓖꓳ ꓙꓱ ꓕꓱ ꓡꓱ ꓐꓰ ꓗꓳꓸˍ ꓟ ꓡꓰ ꓐꓰ ꓕꓲ ꓡꓰ ꓥꓳ꓿ ꓕꓲ ꓣꓳ ꓠꓲꓹ ꓟ ꓠꓯꓸꓼ ꓗꓪ ꓐꓰ ꓕꓲ ꓣꓳ ꓒꓵꓽ ꓠꓲꓹ ꓠꓵ ꓠꓲꓹ ꓢꓲ ꓡꓲ ꓟ ꓓꓽ ꓖꓴ ꓕꓱ ꓟ ꓗꓪ ꓐꓰ ꓞꓳ ꓙꓳ ꓐ ꓡ ꓠꓹ ꓟ ꓣꓳ ꓬꓰˍ ꓟ ꓥ ꓡꓳ꓿ ꓝꓮꓲ correcting misconception ꓐꓰ ꓐꓯˍ ꓟ ꓟꓽ ꓜꓲ ꓟꓽ ꓔꓱꓹ ꓚꓲ ꓛꓬ ꓡꓳꓸ ꓟꓳˍ ꓟ ꓟꓽ ꓥ ꓟ ꓥꓳꓽ ꓡ ꓟ ꓔꓯ ꓫꓬꓻ ꓔꓱꓹˍ ꓟ ꓟꓲ ꓥ ꓡꓳ꓿ ꓮ ꓡꓲ ꓐꓰ ꓥ ꓡ ꓕꓲ ꓗꓹ ꓕꓲ ꓧꓪꓹ ꓠꓬ ꓣꓳ ꓠꓱꓸ ꓐꓯꓼ ꓙꓱ ꓠꓲꓹ ꓚꓱ ꓠꓯꓸ ꓘꓴꓽ ꓗꓪ ꓓꓻˍ ꓟ ꓔꓯ ꓣꓳ ꓜꓳꓽ ꓜꓳꓽ ꓟꓽ ꓢꓷꓸ꓿ ꓣꓳ ꓠꓬ ꓣꓳ ꓐ ꓙꓽˍ ꓟ ꓡꓰ ꓟꓽ ꓜꓲ ꓟ ꓡꓰ ꓣꓳ ꓢꓷꓸ ꓫꓵꓽ ꓙꓳˍ ꓡꓳ꓿ ꓖꓳ ꓡꓱ ꓐꓯ ꓥ ꓟꓲ ꓬꓲ ꓘꓴꓽ ꓠꓯꓸꓼ ꓗꓪ ꓬꓲ ꓪꓽ ꓮꓸ ꓫꓵ ꓑꓶꓸ ꓓꓴ ꓕꓱ ꓡꓱ ꓬꓰˍ ꓡ꓾ ꓬꓲ ꓪꓽ ꓔꓯ ꓜꓲ ꓖꓴ ꓮ ꓡꓲ ꓙꓳˍ ꓡ ꓐꓯˍ ꓟ ꓬꓲ ꓪꓽ ꓔꓯ ꓠ ꓠꓹ ꓟ ꓐꓰ ꓣꓳ ꓚꓲ ꓛꓬ ꓪꓴ-ꓢ ꓔꓯ ꓥ ꓟꓲ ꓬꓲ ꓪꓽ ꓔꓯ ꓐꓯ ꓟꓴ ꓖꓶˍ ꓟ ꓚꓱꓹ ꓥ ꓡꓳ꓿ ꓝꓮꓲ ꓬꓲ ꓪꓽ ꓐꓰ ꓫꓬꓻ ꓪꓯ ꓡꓱ ꓐꓰ ꓐꓯˍ ꓟ ꓬꓲ ꓪꓽ ꓥ ꓟꓲ ꓞꓳ ꓤ ꓔꓯ ꓒꓵꓽ ꓗ ꓚꓲˍ ꓟ ꓔꓱꓹ ꓜꓳꓽˍ ꓟ ꓔꓯ ꓠꓲꓹ ꓠꓵˍ ꓟ ꓟꓲ ꓠꓯ ꓕꓱ ꓟ ꓔꓯ ꓗꓪꓽ ꓫꓵꓽ ꓟ ꓔꓯ ꓫꓱꓸ ꓡꓯꓽ ꓘꓳˍ ꓟ ꓢꓲ ꓡꓲ ꓟ ꓔꓯ ꓠꓲꓹ ꓠꓵˍ ꓟ ꓕꓱ ꓟ ꓥ ꓟꓲ ꓬꓲ ꓪꓽ ꓥ ꓟꓲ ꓠꓲꓹ ꓫꓵ ꓔꓬ ꓡꓳ꓿ ꓖꓳ ꓡꓱ ꓠꓬꓲ ꓣꓳ ꓠꓲꓹ ꓫꓵˍ ꓟ ꓕꓱ ꓡꓱ ꓐꓰ ꓡꓳꓽ ꓡꓯꓽ ꓘꓳˍ ꓕꓯ ꓢꓷꓸ ꓡꓯꓽ ꓘꓳˍ ꓕꓯ ꓠꓬ ꓣꓳ ꓠꓬ ꓮꓽ ꓘꓶꓸ ꓜꓲ ꓖꓴ ꓙꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓣꓳ ꓕꓱ ꓡꓱ ꓐꓰ ꓠꓲꓸ ꓐꓯꓼ ꓙꓵ ꓠꓲꓹ ꓐꓰ ꓢꓸ ꓪ ꓕꓱ ꓗꓪ ꓟ ꓠꓬ ꓢ ꓢ ꓒꓱꓼ ꓡ ꓓꓻ ꓫꓵꓽ ꓠꓬ ꓟꓽ ꓥ꓿ ꓠꓲꓹ ꓟ ꓫꓵ ꓠꓹ ꓟ ꓬꓳꓸ ꓚꓰꓼˍ ꓡꓳ꓿ ꓜꓻ ꓣꓳꓽ ꓠꓹ ꓟ ꓬꓳꓸ ꓚꓰꓼˍ ꓡꓳ꓿ ꓑꓶꓸ ꓠꓹ ꓟ ꓬꓳꓸ ꓚꓰꓼˍ ꓡꓳ꓿ ꓮꓸ ꓫꓵ ꓑꓶꓸ ꓓꓴ ꓥ ꓡ꓿ ꓕꓲ ꓗꓹ ꓕꓲ ꓧꓪꓹ ꓠꓬ ꓣꓳ ꓬꓲ ꓪꓽ ꓐꓰ ꓢꓸ ꓪ ꓕꓱ ꓗꓪ ꓠꓬ ꓢꓸ ꓙꓵ ꓗꓴˍ ꓡꓳ꓿ ꓔꓯ ꓥꓳꓽ ꓐꓯ ꓠꓬ ꓬꓲ-ꓢꓲ-ꓡꓯ ꓐꓰ ꓣꓳ ꓢꓸ ꓕꓱ ꓕꓯ ꓬꓲ ꓪꓽ ꓠꓬ ꓣꓳ ꓢꓲ ꓒꓽ ꓬꓰ-ꓢꓴ ꓔꓯ ꓪꓴ-ꓢ ꓡꓰ ꓐꓰ ꓟꓽ ꓚ꓾ ꓞꓳ ꓤ ꓕꓲ ꓣꓳ ꓡꓰ ꓐꓰ ꓚ ꓡꓳ꓿ ꓕꓱ ꓟ ꓔꓯ ꓣꓳ ꓥ ꓟꓲ ꓪꓴ-ꓢ ꓥꓳ ꓐꓯ ꓟ ꓕꓱ ꓡꓱ ꓐꓰ ꓐꓯ ꓡꓯꓽ ꓘꓳ ꓔꓯ ꓟꓽ ꓠꓷꓹ ꓟꓬꓽ ꓡꓯꓽ ꓘꓳ ꓓꓴ ꓓꓳ ꓡꓯꓽ ꓘꓳ ꓡꓳ꓿ ꓖꓳ ꓡꓱ ꓐꓯ ꓥ ꓟꓲ ꓟꓽ ꓫꓱꓸ ꓟ ꓔꓯ ꓟꓽ ꓪꓽ ꓟ ꓔꓯ ꓡꓳ ꓩꓰ ꓗꓷ ꓢꓲ ꓫꓱꓸ ꓟ ꓜꓲꓻ ꓟ ꓔꓯ ꓡꓰ ꓣꓴ ꓢꓲ ꓠꓬꓲ ꓖꓳ ꓡꓱ ꓞꓳ ꓙꓳ ꓥꓳ ꓐꓯ ꓠꓬ ꓕꓲ ꓣꓳ ꓕꓲ ꓣꓳ ꓠꓲꓹ ꓠꓵ ꓡꓯꓽ ꓘꓳ ꓟ ꓚꓱꓹ ꓠꓬ ꓪ ꓜꓲ ꓜꓲ ꓡ ꓥꓳ ꓐꓰ ꓮꓽ ꓙꓵ ꓢꓲ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿